ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓴ ꓑꓸ ꓙꓽ ꓪˍ ꓟ ꓠꓬ ꓢꓲꓽ ꓫꓸ ꓓꓳ ꓔꓱꓹ ꓕ ꓟ ꓙꓵꓻ ꓠꓲꓹ ꓙꓳ ꓒꓶꓻˍ ꓟ ꓟꓲ ꓠꓯꓸ ꓡ ꓞꓳ ꓞꓳ ꓙꓳ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓐꓴ ꓕꓲ ꓗꓪ ꓠꓬ ꓠꓬꓲꓸ ꓠꓬꓲ ꓟ ꓢꓲꓽ ꓫꓸ ꓕꓳ ꓶ ꓞꓳ ꓔꓯ ꓢꓲ-ꓢꓲ-ꓡꓲ ꓮꓸ ꓓꓳ ꓡꓰ ꓔꓱꓹ ꓕ ꓟ ꓖꓶ ꓩꓴ ꓡ ꓥꓳ꓿ ꓠꓴ ꓪꓽ ꓠꓽ ꓜꓽ ꓓꓴ ꓛꓵꓸ ꓕꓲ ꓢꓴ ꓓꓰ ꓟꓽ ꓡꓳꓸ ꓓꓳ ꓡ ꓝꓲ ꓠꓹ ꓟ ꓒꓬꓱ ꓟꓬ ꓞꓲ ꓠꓬꓲ ꓪꓴꓸ ꓓꓴ ꓗꓪ ꓟꓲ ꓞꓶ ꓟꓲ ꓢꓲ ꓪꓴꓸ ꓓꓴ ꓑꓶ ꓠꓬꓲ ꓬꓲ ꓖꓳ ꓡꓱ ꓠꓬ ꓘꓳ ꓫꓱ ꓫꓱ ꓗꓪ ꓠꓴ ꓪꓽ ꓔꓯ ꓡꓳꓸ ꓟꓳˍ ꓟ ꓠꓴ ꓪꓽ ꓐꓹ ꓐ ꓡꓰ ꓠꓴ ꓪꓽ ꓔꓯ ꓡꓰ ꓫꓴ ꓖꓶ ꓡ ꓥꓳ꓿ ꓠꓬꓲ ꓠꓬꓲ ꓠꓬ ꓜꓽ ꓛꓲ ꓚ ꓟ ꓦꓰꓼ ꓠꓬꓲ ꓬꓲ ꓪꓴꓸ ꓥ ꓟ ꓘꓳ ꓦ ꓒꓴ ꓦꓬꓻ ꓟ ꓦꓰꓼ ꓠꓬꓲ ꓥ ꓡꓳ꓿ ꓣꓳ ꓠꓬ ꓟꓲ ꓠꓯ ꓢꓴ ꓤ ꓥ ꓡꓳ꓿ ꓝꓲ ꓙꓳ ꓢꓴ ꓥ ꓡꓳ꓿ ꓖꓳ ꓟ ꓑꓶꓸ ꓓꓴ ꓕꓲ ꓠꓬꓲ ꓙꓳ ꓕꓲ ꓣꓳ ꓫꓵꓻ ꓕꓲ ꓠꓱꓸ ꓦꓱꓽ ꓗꓪ ꓚꓱꓹ ꓬꓲꓼ ꓙꓰ ꓠꓹ ꓟ ꓥꓳ ꓐꓯˍ ꓟ ꓬꓲ ꓢꓷꓸ ꓡꓰ ꓓꓴ ꓥ ꓟ ꓑꓶꓸ ꓓꓴ ꓗꓳ ꓦ ꓒꓴ ꓦꓰꓼ ꓖꓶˍ ꓟ ꓔꓯ ꓬꓰˍ ꓟ ꓥ ꓡꓳ꓿ ꓤ ꓚꓲ ꓚ ꓟ ꓦꓰꓼ ꓠꓬꓲ ꓚꓱꓹ ꓮꓽ ꓙꓵ ꓔꓯ ꓣꓳ ꓡꓳꓸ ꓠꓬꓲ ꓠꓬ ꓣꓳ ꓠꓬ ꓝꓲ ꓙꓳ ꓢꓴ ꓥ ꓢꓲ ꓝꓲ ꓑꓶꓸ ꓓꓴ ꓠꓲꓹ ꓫꓸ ꓟꓬ ꓫꓸ ꓓꓴ ꓐꓰ ꓝꓲ ꓗꓪ ꓐꓰ ꓡꓲ ꓙꓰ ꓠꓹ ꓟ ꓥꓳ ꓡꓳꓸ ꓔꓬ ꓟ ꓬꓲ ꓚꓲ ꓥ ꓟꓲ ꓥ ꓡꓳ꓿ ꓤ ꓚꓲ ꓚ ꓟ ꓦꓰꓼ ꓠꓬꓲ ꓔꓯ ꓠꓲꓹ ꓟ ꓐꓬ ꓡꓰ ꓓꓴ ꓠꓲꓹ ꓟ ꓫꓸ ꓡꓰ ꓓꓴ ꓝꓲ ꓐꓰ ꓓꓳꓽ ꓙ ꓡꓰ ꓗꓪ ꓡꓳ꓿ ꓕꓱ ꓕꓲ ꓚꓱꓹ ꓗꓪ ꓠꓬ ꓣꓳ ꓝꓲ ꓔꓯ ꓓꓳꓽ ꓙ ꓒꓳꓹ ꓡꓶꓸ ꓔꓬ ꓟ ꓬꓲ ꓚꓲ ꓥ ꓟ ꓑꓶꓸ ꓓꓴ ꓥ ꓡꓳ꓿ ꓠꓬꓲ ꓠꓬꓲ ꓥꓳ ꓙꓱ ꓢꓲ ꓦꓬꓻ ꓟ ꓘꓳ ꓦ ꓒꓴ ꓠꓬ ꓡꓳꓹ ꓬꓲ ꓟ ꓘꓳ ꓕꓲ ꓣꓱꓽˍ ꓟ ꓢꓲ ꓛꓰ ꓔꓯ ꓘꓳ ꓦ ꓒꓴ ꓬꓲ ꓢꓲ ꓣꓱꓽˍ ꓟ ꓥ ꓡꓳ꓿ ꓕꓱ ꓟ ꓡꓰ ꓐꓰ ꓥ ꓡꓳ꓿ ꓕꓱ ꓢꓲ ꓛꓰ ꓠꓬ ꓖꓳ ꓕꓲ ꓙꓵꓹ ꓗꓪ ꓠꓬ ꓮꓽ ꓘꓶꓸ ꓐꓬ ꓟ ꓥ ꓡꓳ꓿ ꓖꓳ ꓡꓱ ꓥ ꓟꓲ ꓮ ꓟꓶ ꓟꓶ ꓫꓵꓻ ꓡ ꓕꓲ ꓠꓬ ꓙꓳ ꓡꓰˍ ꓟ ꓥ ꓡꓳ꓿ ꓕꓱ ꓟ ꓡꓰ ꓐꓰ ꓣꓳ ꓦ ꓕꓲ ꓒꓳꓹ ꓗꓪ ꓥ ꓟꓲ ꓣꓳ ꓝꓲ ꓟꓽ ꓐꓲ ꓝꓲˍ ꓟ ꓟꓽ ꓔꓱꓹˍ ꓟ ꓐꓰ ꓟꓶ ꓫꓵꓻ ꓡꓰ ꓕꓲ ꓦ ꓕꓲ ꓒꓳꓹ ꓢꓰꓽ ꓐ ꓡꓰ ꓟ ꓥꓳ꓿ ꓖꓳ ꓡꓱ ꓥ ꓟꓲ ꓠꓬꓲꓸ ꓠꓬꓲ ꓢꓲ ꓒꓽ ꓬꓰ-ꓢꓴ ꓠꓬ ꓬꓲ ꓠꓯꓸꓼ ꓗꓪ ꓒꓳꓹ ꓡ ꓠꓹ ꓟ ꓬꓲ ꓚꓱꓹ ꓗꓷˍ ꓡꓳ꓿ ꓣꓳ ꓢꓲ ꓫꓬ ꓖꓳ ꓓꓱ ꓓꓲ ꓓꓳ ꓕꓲ ꓣꓳ ꓢꓲ ꓫꓬ ꓟ ꓮꓽ ꓘꓶꓸ ꓡꓳꓸ ꓐꓬ ꓟ ꓡꓰ ꓐꓰ ꓬꓲ ꓚꓱꓹ ꓗꓷˍ ꓡꓳ꓿ ꓝꓱꓹ ꓔꓯ ꓒꓳꓹ ꓡꓶꓸ ꓢꓲ ꓪꓴ-ꓢ ꓐꓰ ꓘꓶꓽ ꓗꓪ ꓐꓰ ꓙ ꓫꓱꓽ ꓠꓹ ꓟ ꓣꓳ ꓔꓯ ꓕꓱ ꓦꓰꓼ ꓠꓬꓲ ꓗꓪ ꓘꓴˍ ꓟ ꓥ ꓡꓳ꓿ ꓪꓽ ꓘꓴˍ ꓟ ꓙꓽ ꓣꓳˍ ꓟ ꓚꓲ ꓛꓬ ꓕꓱ ꓚꓲ ꓛꓬ ꓞꓰꓻˍ ꓟ ꓬꓲꓻ ꓙ ꓔꓳꓸ ꓙˍ ꓟ ꓟꓬꓱꓽ ꓗꓪ ꓐꓰ ꓢꓰꓼ ꓕꓴ ꓢꓲ ꓕꓱ ꓤ ꓚꓲ ꓚ ꓟ ꓦꓰꓼ ꓠꓬꓲ ꓔꓯ ꓗꓳ ꓙꓰ ꓓꓴ ꓬꓲꓼ ꓡꓰ ꓐꓰ ꓢꓰꓼ ꓖꓴ ꓩꓴ ꓡ ꓥꓳ꓿ꓙꓵꓻ ꓟꓲ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓟꓲ ꓠꓯ ꓥ ꓟ ꓙ ꓖꓴ ꓔꓯ ꓢꓲ ꓒ ꓠꓴ ꓟ ꓬꓲ ꓙ ꓡ ꓠꓬ ꓟꓽ ꓐ ꓡ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟꓽ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓬ ꓐꓰ ꓢꓯꓼ ꓟꓬ ꓙꓵꓻ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡ꓿ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓲ ꓢꓲ ꓗꓳ ꓙꓰ ꓢꓲ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓐꓰ ꓢꓰ ꓙꓵꓻ ꓠꓲꓹ ꓙꓳ ꓐꓰ ꓢꓯꓼ ꓟꓬ ꓫꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓳ ꓐꓰ ꓢꓯꓼ ꓟꓬ ꓚꓱꓹ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟ ꓐ ꓡ꓿ ꓢꓲ ꓒ ꓠꓴ ꓟ ꓬꓲ ꓙ ꓡ ꓠꓬ ꓟ ꓐ ꓡ꓿ ꓝꓮꓲ ꓝꓸ ꓢꓲ ꓠꓬꓲ ꓔꓲ ꓒ ꓙꓳ-ꓢꓯꓸ ꓞꓳ ꓔ ꓡꓰ ꓑꓯꓹ ꓟꓸ ꓖꓶ ꓩꓴ ꓡ ꓟ ꓙꓵꓻ ꓠꓲꓹ ꓙꓳ ꓒꓶꓻ ꓟ ꓚꓴ ꓗꓪ ꓐꓰ ꓪꓴ-ꓢ ꓟꓸ ꓟꓲ ꓔꓯ ꓠ ꓠꓹ ꓓꓴ ꓬꓰ ꓡꓯ꓿ꓬꓲ ꓠꓯꓸ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓬ ꓞꓳ ꓤ ꓚꓲ ꓚꓵ ꓪꓴ-ꓢ ꓚꓲ ꓚꓵ ꓥ ꓟ ꓣꓳ ꓢꓷꓸ ꓡꓰꓳ꓿ ꓬꓰ-ꓢꓴ ꓠꓬ ꓞꓳ ꓤ ꓟꓲ ꓥ ꓡꓳ꓾ ꓪꓴ-ꓢ ꓟꓲ ꓥ ꓡꓳ꓿ ꓬꓲ ꓠꓯꓸ ꓗꓴꓽ ꓗꓪ ꓕꓱ ꓡꓱ ꓐꓰ ꓠꓬꓲꓽ ꓫꓵꓽ ꓕꓱ ꓡꓱ ꓐꓰ ꓙꓳˍ ꓡꓳ꓿ ꓖꓳ ꓡꓱ ꓠꓬꓲ ꓣꓳ ꓡꓯꓼ ꓫꓵ ꓡꓳꓸ ꓠꓬꓲˍ ꓕꓯ ꓠꓲꓹ ꓡꓶꓽ ꓥ ꓟꓲ ꓠꓬꓲꓽ ꓟ ꓠꓬꓲꓽ ꓫꓵꓽ ꓕꓱ ꓡꓱ ꓙꓳˍ ꓟ ꓣꓳ ꓟꓳˍ ꓡꓳ꓿ ꓢꓲ ꓒꓽ ꓬꓰ-ꓢꓴ ꓠꓬ ꓞꓳ ꓤ ꓐꓰ ꓪꓴ-ꓢ ꓠꓬꓲꓽ ꓫꓵꓽ ꓕꓱ ꓡꓱ ꓓꓻˍ ꓟ ꓡꓰ ꓐꓰ ꓬꓲ ꓠꓯꓸ ꓗꓪ ꓠꓲꓹ ꓡꓶꓽ ꓥ ꓟꓲ ꓠꓬꓲꓽ ꓫꓵꓽ ꓙꓳˍ ꓡꓳ꓿ ꓪꓴ-ꓢ ꓠꓲꓹ ꓡꓶꓽ ꓐꓰ ꓞꓳ ꓤ ꓠꓲꓹ ꓡꓶꓽ꓾ ꓬꓰ-ꓢꓴ ꓞꓳ ꓤ ꓠꓲꓹ ꓡꓶꓽ ꓠꓬꓲ ꓐꓰ ꓬꓰ-ꓢꓴ ꓬꓲ ꓪꓴ-ꓢ ꓠꓲꓹ ꓡꓶꓽ ꓠꓬ ꓠꓬꓲꓽ ꓫꓵꓽ ꓕꓱ ꓡꓱ ꓐꓰ ꓗꓪ ꓡꓯꓽ ꓘꓳˍ ꓟ ꓟꓽ ꓙꓳ꓿ ꓮ ꓡꓲꓳ ꓐꓯ ꓠꓬ ꓬꓲ ꓞꓳ ꓤ ꓠꓲꓹ ꓡꓶꓽ ꓠꓬ ꓬꓲ ꓪꓴ-ꓢ ꓠꓲꓹ ꓡꓶꓽ ꓐꓰ ꓕꓲ ꓞꓳꓺꓼ꓾ ꓬꓲ ꓞꓳ ꓤ ꓠꓲꓹ ꓡꓶꓽ ꓠꓬ ꓪꓴ-ꓢ ꓠꓲꓹ ꓡꓶꓽ ꓠꓯꓸꓼ ꓗꓪ ꓡꓯꓼ ꓙꓱ ꓗꓷˍ ꓡꓳ ꓐꓯ ꓟ ꓔꓯ ꓢꓲꓽ ꓛꓬ ꓕꓳ ꓶ ꓗꓪ ꓣꓳ ꓡꓳꓸ ꓟꓳˍ ꓡꓳ꓿ ꓕꓱ ꓟ ꓡꓰ ꓐꓰ ꓣꓳ ꓘꓴ ꓜꓲ ꓞꓳ ꓗꓪ ꓣꓳ ꓔꓯ ꓕꓱ ꓡꓱ ꓐꓰ ꓟꓸ ꓖꓶ ꓡ ꓡꓳ꓿ ꓬꓲ ꓠꓯꓸ ꓘꓴꓽ ꓗꓪ ꓠꓬ ꓠꓲꓹ ꓡꓶꓽ ꓠꓬꓲꓽ ꓟ ꓕꓱ ꓡꓱ ꓙꓳˍ ꓡꓳ꓿ ꓗꓳ ꓡꓳ ꓐꓯ ꓥ ꓟꓲ ꓕꓲ ꓟ ꓚꓳꓽ ꓕꓲ ꓟ ꓪꓴꓸ ꓔꓲ ꓪꓴꓸ ꓑ ꓗꓷ ꓡꓰ ꓫꓵꓽ ꓟꓽ ꓙꓳ꓿ ꓮ ꓡꓲꓳ ꓐꓯ ꓠꓬ ꓬꓲ ꓞꓳ ꓤ ꓠꓲꓹ ꓡꓶꓽ ꓠꓬ ꓬꓲ ꓪꓴ-ꓢ ꓠꓲꓹ ꓡꓶꓽ ꓠꓯꓸ ꓘꓴꓽ ꓗꓪ ꓕꓱ ꓡꓱ ꓐꓰ ꓡꓯꓼ ꓙꓱ ꓔ ꓟ ꓑꓶꓸ ꓓꓴ ꓬꓲ ꓬꓰˍ ꓟ ꓮꓽ ꓙꓵ ꓠꓬ ꓬꓲ ꓠꓲꓹ ꓡꓶꓽ ꓙꓳˍ ꓡꓳ꓿ ꓔꓯ ꓥꓳꓽ ꓐꓯ ꓠꓬ ꓢꓲ ꓒꓽ ꓬꓰ-ꓢꓴ ꓠꓬ ꓙꓬ-ꓢꓯ-ꓟꓷ-ꓠꓲ ꓐꓱ ꓗꓪ ꓬꓲ ꓪꓽ ꓘꓴˍ ꓕꓯ ꓬꓲ ꓞꓳ ꓤ ꓠꓲꓹ ꓡꓶꓽ ꓠꓬ ꓪꓴ-ꓢ ꓠꓲꓹ ꓡꓶꓽ ꓠꓯꓸꓼ ꓗꓪ ꓡꓯꓼ ꓙꓱ ꓐ ꓡ ꓡꓳ꓿ ꓕꓱ ꓟ ꓠꓬ ꓠꓲꓹ ꓡꓶꓽ ꓠꓬꓲꓽ ꓫꓵꓽ ꓕꓱ ꓡꓱ ꓙꓳˍ ꓥ ꓟꓲ ꓬꓲ ꓞꓳ ꓤ ꓠꓲꓹ ꓡꓶꓽ ꓠꓬ ꓪꓴ-ꓢ ꓠꓲꓹ ꓡꓶꓽ ꓠꓯꓸꓼ ꓘꓳꓽ ꓗꓪ ꓕꓱ ꓡꓱ ꓡꓯꓼ ꓙꓱ ꓐ ꓡ ꓢꓲ ꓠꓬꓲ ꓞꓳ ꓜꓴꓻ ꓗꓳꓸ ꓙꓰ ꓟ ꓣꓳ ꓡꓳꓸ ꓟꓳˍ ꓡꓳ꓿ ꓣꓳ ꓝꓴꓲ ꓜꓴ ꓢꓴ ꓠꓬ ꓣꓳ ꓠꓲꓹ ꓡꓶꓽ ꓠꓬ ꓕꓲ ꓑꓹ ꓟꓽ ꓦ ꓟꓽ ꓥꓶˍ ꓟ ꓔꓯ ꓥꓶˍ ꓟ ꓔꓯ ꓟꓳꓸ ꓝꓴꓲ ꓬꓰ ꓠꓹ ꓟ ꓔꓯ ꓟꓳꓸ ꓕꓲ ꓑꓹ ꓟꓽ ꓦ ꓛꓱꓹ ꓔꓴ ꓗꓷˍ ꓡꓳ꓿ ꓗꓳ ꓡꓱ ꓠꓬꓲ ꓣꓳ ꓠꓬꓲꓸ ꓠꓬꓲ ꓔꓯ ꓢꓴ ꓓꓴ ꓠꓬ ꓣꓳ ꓠꓲꓹ ꓡꓶꓽ ꓥ ꓟꓲ ꓪꓴ-ꓢ ꓠꓲꓹ ꓡꓶꓽ ꓠꓯꓸꓼ ꓗꓪ ꓡꓯꓼ ꓙꓱ ꓠꓹ ꓟ ꓠꓬꓲꓸ ꓠꓬꓲ ꓢꓲ ꓒꓽ ꓬꓰ-ꓢꓴ ꓚꓱꓹ ꓢꓳ ꓣꓴ ꓟꓴ ꓗꓪ ꓐꓰ ꓣꓳ ꓢꓳ ꓣꓴ ꓡꓯ꓿ ꓢꓲ ꓒꓽ ꓬꓰ-ꓢꓴ ꓠꓬ ꓬꓲ ꓞꓳ ꓤ ꓠꓲꓹ ꓡꓶꓽ ꓔꓯ ꓪꓴ-ꓢ ꓠꓲꓹ ꓡꓶꓽ ꓠꓯꓸꓼ ꓗꓪ ꓕꓲ ꓞꓳꓹ ꓕꓱ ꓡꓱ ꓐꓰ ꓡꓯꓼ ꓙꓱ ꓗꓷ ꓟ ꓡꓰ ꓐꓰ ꓠꓬꓲꓸ ꓠꓬꓲ ꓠꓴ ꓬꓰˍ ꓟ ꓥꓪ ꓬꓰˍ ꓟ ꓠꓴ ꓓꓵꓽ ꓙˍ ꓟ ꓥꓪ ꓓꓵꓽ ꓙˍ ꓟ ꓮꓽ ꓙꓵ ꓠꓬ ꓚꓲ ꓛꓬ ꓠꓲꓹ ꓡꓶꓽ ꓚꓲ ꓛꓬ ꓚꓱꓹ ꓟꓽ ꓥ ꓥ ꓐꓰ ꓪꓴ-ꓢ ꓠꓲꓹ ꓡꓶꓽ ꓚꓱꓹ ꓠꓯꓸ ꓘꓳꓽ ꓗꓪ ꓡꓯꓼ ꓙꓱ ꓐ ꓡ ꓥꓳ ꓐꓯ ꓠꓬ ꓣꓳ ꓠꓬ ꓢꓲ ꓒꓽ ꓬꓰ-ꓢꓴ ꓬꓲ ꓠꓲꓹ ꓫꓵˍ ꓟ ꓤꓲ ꓔꓯ ꓣꓳ ꓞꓳ ꓫꓱ ꓔꓬ ꓡꓳ ꓐꓯˍ ꓟ ꓣꓳ ꓢꓲ ꓪꓽ ꓓꓻˍ ꓡꓳ꓿ ꓮ ꓡꓲꓳ ꓐꓯ ꓠꓬ ꓣꓳ ꓙꓲ-ꓢꓴ ꓞꓲ ꓤ ꓢꓲ ꓒꓽ ꓬꓰ-ꓢꓴ ꓗꓸ ꓠꓯꓸ ꓖꓼ ꓢꓴ ꓐꓯˍ ꓟ ꓠꓬ ꓢꓲ ꓒꓽ ꓬꓰ-ꓢꓴ ꓐꓰ ꓕꓲ ꓡꓰ ꓪꓽ ꓢꓴ ꓥ ꓡꓳ꓿ ꓢꓲ ꓒꓽ ꓬꓰ-ꓢꓴ ꓔꓯ ꓫꓱꓸ ꓠꓹ ꓟ ꓐꓱ ꓶ ꓢꓲ ꓒꓽ ꓬꓰ-ꓢꓴ ꓬꓲ ꓫꓱ ꓔꓯ ꓣꓳ ꓔꓯ ꓢꓳ ꓔꓬ ꓟ ꓥ ꓡꓳ꓿ ꓗꓷ ꓡꓱ ꓠꓬꓲ ꓙꓲ-ꓢꓴ ꓢꓲ ꓤ ꓐꓴ ꓢꓲ ꓒꓽ ꓬꓰ-ꓢꓴ ꓔꓯ ꓙꓲ-ꓢꓴ ꓬꓲꓼ ꓤ ꓠꓬꓲ ꓤ ꓐꓴ ꓣꓳ ꓤꓲ ꓗꓪ ꓢꓲ ꓒꓽ ꓬꓰ-ꓢꓴ ꓔꓯ ꓙꓲˍ ꓟ ꓡꓰ ꓐꓰ ꓢꓲ ꓒꓽ ꓬꓰ-ꓢꓴ ꓡꓰ ꓐꓰ ꓣꓳ ꓠꓲꓹ ꓡꓶꓽ ꓔꓯ ꓪꓴ-ꓢ ꓠꓲꓹ ꓡꓶꓽ ꓠꓯꓸ ꓘꓳꓽ ꓗꓪ ꓡꓯꓼ ꓙꓱ ꓐ ꓡ ꓠꓹ ꓟ ꓐꓱ ꓶ ꓫꓬꓹ ꓕꓱ ꓙꓰ ꓡꓯ꓿ ꓮꓽ ꓙꓵ ꓫꓵ ꓔꓯ ꓢꓸ ꓟꓳ꓿ ꓕꓱ ꓕꓲ ꓑꓹ ꓗꓪ ꓥ ꓟꓲ ꓙꓽ ꓢꓲ ꓓꓽ ꓠꓽ ꓣꓳ ꓡꓰ ꓟꓲ ꓠꓯ ꓡ ꓞꓳ ꓞꓳ ꓙꓳ ꓙꓳ ꓔꓯ ꓐꓯ ꓟꓽ ꓖꓶ ꓩꓴ ꓡ ꓥꓳ꓿ ꓠꓲꓹ ꓠꓹ ꓟ ꓮꓽ ꓐ ꓮꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓤ ꓠꓱ ꓤ ꓐꓴ ꓬꓲ ꓪꓽ ꓫꓱ ꓔꓯ ꓮꓽ ꓐ ꓮꓽ ꓟ ꓣꓱꓽ ꓢꓴ ꓐꓴ ꓡꓰ ꓟꓸ ꓖꓶ ꓓꓴ ꓬꓲ ꓡꓰ ꓐꓯ ꓟꓸ ꓙꓲ ꓒꓳꓹ ꓗꓪ ꓐꓰ ꓢꓷ ꓙ ꓟꓳ ꓙ ꓩꓴ ꓡ ꓥꓳ꓿ ꓮꓽ ꓐ ꓮꓽ ꓟ ꓣꓱꓽ ꓢꓴ ꓐꓴ ꓠꓬ ꓤ ꓠꓱ ꓤ ꓐꓴ ꓔꓯ ꓕꓲ ꓠꓬꓲ ꓡꓰ ꓕꓲ ꓠꓬꓲ ꓟꓸ ꓖꓶ ꓐꓱ ꓖꓶ ꓔꓬ ꓡꓳ꓿ ꓖꓳ ꓡꓱ ꓐꓰ ꓥ ꓟꓲ ꓬꓲ ꓪꓽ ꓫꓱ ꓮ ꓡꓲ ꓗꓹ ꓟ ꓔꓯ ꓢꓷ ꓠꓹ ꓟ ꓮꓽ ꓘꓶꓻ ꓣꓱꓽ ꓚꓬ ꓡꓳ꓿ ꓣꓳ ꓤ ꓠꓱ ꓠꓬ ꓙꓲˍ ꓟ ꓬꓲ ꓫꓱ ꓙꓳˍ ꓡ ꓟꓽ ꓙꓲˍ ꓟ ꓬꓲ ꓫꓱ ꓙꓳˍ ꓡ ꓐꓯˍ ꓟ ꓔꓯ ꓮꓽ ꓐ ꓮꓽ ꓟ ꓣꓱꓽ ꓢꓴ ꓐꓴ ꓢꓷ ꓠꓽ ꓗꓹ ꓡꓳ꓿ ꓮꓽ ꓐ ꓮꓽ ꓟ ꓣꓱꓽ ꓢꓴ ꓐꓴ ꓠꓬ ꓣꓳ ꓤ ꓣꓳ ꓠꓱ ꓔꓯ ꓚꓲ ꓛꓬ ꓙꓽ ꓟꓶ ꓗꓴꓸ ꓠꓹ ꓟ ꓫꓸ ꓓꓴ ꓟꓶꓽ ꓓꓴ ꓔꓳꓹ ꓜꓳꓽ ꓡ ꓕꓯ ꓚꓲ ꓛꓬ ꓢꓯꓼ ꓪꓽ ꓔꓯ ꓦ ꓡꓱ ꓗꓴꓸ ꓠꓹ ꓟ ꓡ ꓠꓹ ꓟ ꓜꓶꓻ ꓐꓱ ꓶ ꓟꓬꓽ ꓠꓬꓲ ꓙꓲˍ ꓟ ꓔꓶ ꓙꓱꓼ ꓔꓯ ꓛꓬꓻ ꓗꓴꓸ ꓠꓹ ꓟ ꓐꓱ ꓶ ꓟꓽ ꓖꓶ ꓛꓲˍ ꓡꓳ꓿ ꓮ ꓡꓲ ꓟꓸ ꓖꓶ ꓠ ꓗꓹ ꓡ ꓐꓯˍ ꓟ ꓠꓬ ꓣꓳ ꓤ ꓣꓳ ꓠꓱ ꓐꓴ ꓙꓲˍ ꓟ ꓬꓲ ꓫꓱꓹ ꓙꓳ ꓠꓹ ꓟ ꓚꓲ ꓛꓬ ꓠꓲꓹ ꓟ ꓔꓯ ꓫꓱꓹ ꓐꓱ ꓗꓴꓸ ꓣꓴ ꓒꓬꓱꓼ ꓡ ꓠꓹ ꓟ ꓟꓸ ꓖꓶ ꓐꓱ ꓖꓶ ꓠ ꓗꓹ ꓡꓳ꓿ ꓞꓳ ꓤ ꓐꓯˍ ꓟ ꓠꓬ ꓙꓲˍ ꓟ ꓬꓲ ꓫꓱꓹ ꓙꓳ ꓠꓲꓹ ꓟ ꓙꓵ ꓬꓲ ꓖ ꓙꓳ ꓓꓵꓹ ꓙꓳˍ ꓟ ꓙ ꓖꓴ ꓗꓪ ꓫꓱꓽ ꓔꓬ ꓐꓷˍ ꓠꓬ ꓡ ꓠꓹ ꓟ ꓜꓶꓻ ꓗꓪ ꓫꓸ ꓓꓴ ꓙꓳˍ ꓡ ꓕꓯ ꓥ ꓟꓲ ꓖꓳ ꓙꓰ ꓐ ꓡ ꓥꓳ꓿ ꓮꓽ ꓐ ꓮꓽ ꓟ ꓣꓱꓽ ꓢꓴ ꓐꓴ ꓡꓰ ꓟꓸ ꓖꓶ ꓐꓱ ꓖꓶ ꓕꓯ ꓢꓲ ꓠꓬꓲ ꓬꓲ ꓪꓽ ꓜꓶꓻ ꓗꓪ ꓧꓪ ꓡꓰ ꓓꓴ ꓔꓯ ꓘꓳ ꓣꓴ ꓟꓶ ꓡ ꓥꓳ꓿ ꓤ ꓠꓱ ꓤ ꓐꓴ ꓥ ꓟꓲ ꓡ ꓠꓹ ꓟ ꓕꓲ ꓙꓵꓹ ꓗꓪ ꓮꓽ ꓐ ꓮꓽ ꓟ ꓣꓱꓽ ꓢꓴ ꓐꓴ ꓒꓬꓱꓼ ꓡ ꓥꓳ꓿ ꓖꓳ ꓟ ꓑꓶꓸ ꓓꓴ ꓙꓲˍ ꓟ ꓮꓽ ꓐ ꓮꓽ ꓟ ꓕꓲ ꓣꓳ ꓒꓬꓱꓼ ꓡ ꓠꓹ ꓟ ꓐꓱ ꓶ ꓮ ꓟꓶ ꓞꓲꓼ ꓣꓳˍ ꓟ ꓕꓲ ꓙꓵꓹ ꓗꓪ ꓟꓸ ꓖꓶ ꓐꓱ ꓖꓶ ꓠꓹ ꓟ ꓮꓸ ꓓꓲ ꓣꓱꓽ ꓚꓬ ꓡꓳ꓿ ꓖꓳ ꓟ ꓡꓰ ꓐꓰ ꓟꓽ ꓞꓲ ꓦꓲ ꓘꓴꓽ ꓕꓲ ꓟ ꓗꓪ ꓟꓬꓽ ꓠꓬꓲ ꓣꓱꓽ ꓚꓬ ꓟ ꓠꓬ ꓖꓽ ꓖꓶ ꓠꓲꓹ ꓕꓱ ꓟ ꓮꓸ ꓓꓲ ꓣꓱꓽ ꓚꓬ ꓟ ꓔꓯ ꓟꓸ ꓖꓶ ꓐꓱ ꓖꓶ ꓠ ꓗꓹ ꓡꓳ꓿ ꓮꓽ ꓐ ꓮꓽ ꓟ ꓔꓯ ꓒꓵꓽ ꓠꓯꓹ ꓟ ꓪꓴ-ꓢꓴ ꓔꓯ ꓒꓵꓽ ꓠꓯꓹ ꓟ ꓢꓴ ꓔꓯ ꓬꓲꓻ ꓙ ꓠꓲꓹ ꓙꓳ ꓠ ꓗꓹ ꓟ ꓔꓯ ꓢꓷꓸ ꓠꓹ ꓟ ꓟꓸ ꓖꓶ ꓐꓱ ꓖꓶ ꓠ ꓗꓹ ꓡꓳ꓿ ꓖꓳ ꓡꓱ ꓟꓸ ꓖꓶ ꓐꓱ ꓖꓶ ꓕꓯ ꓢꓲ ꓙꓲˍ ꓟ ꓬꓲ ꓫꓱꓹ ꓙꓳ ꓢꓴ ꓤ ꓠꓱ ꓤ ꓐꓴ ꓒꓬꓱꓼ ꓡ ꓢꓲ ꓡ ꓠꓹ ꓟ ꓕꓲ ꓙꓵꓹ ꓗꓪ ꓧꓪꓸ ꓡꓰ ꓕꓴ ꓔꓯ ꓘꓳ ꓣꓴ ꓟꓶ ꓢꓲ ꓙꓲˍ ꓟ ꓮꓽ ꓐ ꓮꓽ ꓟ ꓣꓱꓽ ꓢꓴ ꓐꓴ ꓒꓬꓱꓼ ꓡ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪꓸ ꓧꓪ ꓔꓬ꓿ ꓮ ꓟꓶ ꓠꓬ ꓡꓳꓸ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓲ ꓞꓲ ꓡꓺꓳ꓿ ꓠ ꓠꓹ ꓔꓬ ꓢꓴ ꓠꓬꓲ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠ ꓠꓹ ꓢꓯꓼ ꓗꓷ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓗꓷ ꓝꓲ꓿ ꓮꓽ ꓙꓵ ꓢꓴ ꓧꓪ ꓧꓪ ꓔꓬ꓿ ꓕꓯ ꓢꓲ ꓛꓬ ꓟ ꓟꓲ ꓕꓯ ꓢꓲ ꓐꓬ ꓟ ꓡꓳ ꓟꓲ ꓡꓰ ꓟꓲ ꓠꓯ ꓜꓴ ꓡꓳ ꓬꓲ ꓗꓪ ꓛꓲ ꓢ ꓡ ꓟꓲ ꓫꓸ ꓡ ꓥ ꓟꓲ ꓟꓲ ꓫꓵ ꓕꓲ ꓪ꓿